ꓧꓪ ꓧꓪ ꓕꓱ ꓕꓲ ꓙꓵꓹ ꓟꓴꓽ ꓘꓳꓼ ꓐꓰ ꓫꓸ ꓕꓱ ꓟ ꓙꓲꓽ ꓗꓪ ꓠꓬ ꓟꓴꓽ ꓘꓳꓼ ꓐꓰ ꓫꓸ ꓕꓱ ꓟ ꓐꓯˍ ꓟ ꓬꓲ ꓟꓸ ꓟꓲꓽ ꓔꓯ ꓒꓶꓻ ꓟꓸ ꓖꓶˍ ꓟ ꓔꓯ ꓐꓯ ꓟꓸ ꓖꓶ ꓓꓴ ꓥꓳ꓿ ꓟꓴꓽ ꓘꓳꓼ ꓐꓰ ꓫꓸ ꓕꓱ ꓟ ꓐꓯˍ ꓟ ꓠꓬ ꓠꓬꓲꓸ ꓠꓬꓲ ꓢꓲꓽ ꓫꓬ ꓕꓳ ꓶ ꓔꓯ ꓢꓳ ꓢꓴ ꓪꓴ-ꓢ ꓐꓯ ꓘꓶꓽ ꓔꓯ ꓢꓳ ꓢꓴ ꓪꓴ-ꓢ ꓔꓯ ꓧꓪ ꓢꓴ ꓐꓴ ꓣꓱꓽ ꓡ ꓟ ꓫꓸ ꓪ ꓘꓶꓽ ꓕꓲ ꓘꓶꓽ ꓥ ꓡꓳ꓿ ꓕꓱ ꓕꓲ ꓗꓳꓸ ꓗꓪ ꓫꓸ ꓕꓱ ꓟ ꓐꓯˍ ꓟ ꓓꓯ-ꓡꓳꓸ ꓐꓯˍ ꓟ ꓕꓱ ꓕꓲ ꓘꓶꓽ ꓠꓬ ꓫꓸ ꓕꓱ ꓡꓯꓽ ꓧꓪ ꓟ ꓔꓯ ꓡꓰ ꓐꓯˍ ꓟ ꓟꓽ ꓥ꓿ ꓗꓳꓸ ꓑꓳꓸ ꓔ ꓑꓳꓸ ꓢꓷꓸ ꓡ ꓠꓹ ꓟ ꓧꓪ ꓟꓲ ꓠꓬꓲˍ ꓟ ꓡꓳꓸ ꓙ ꓑꓳꓽ ꓙ ꓔ ꓙˍ ꓟ ꓕꓱ ꓡꓱ ꓫꓵꓽ ꓕꓲ ꓫꓵꓽ ꓡꓰ ꓕꓲ ꓫꓵꓽ ꓔꓯ ꓐꓯ ꓠꓲꓹ ꓫꓵˍ ꓟ ꓥ ꓪ꓿ ꓖꓳ ꓟ ꓪꓴꓸ ꓠꓬꓲ ꓠꓲ ꓕꓱ ꓕꓲ ꓘꓳꓸ ꓗꓪ ꓟꓴꓽ ꓘꓳꓼ ꓐꓰ ꓫꓸ ꓕꓱ ꓟ ꓐꓯˍ ꓟ ꓠꓬ ꓮ ꓡꓲ ꓫꓵꓽ ꓔꓯ ꓐꓯˍ ꓥ ꓐꓯˍ ꓠꓬ ꓟꓲ ꓠꓯ ꓗꓪ ꓟꓴꓽ ꓘꓳꓼ ꓪꓴꓸ ꓠꓬꓲ ꓠꓲ ꓙꓬ ꓝꓲꓸ ꓞꓻ ꓝꓲꓸ ꓟꓶꓽ ꓦ ꓜꓯꓼ ꓝꓲꓸ ꓕꓱ ꓡꓱ ꓙꓳˍ ꓟ ꓥ ꓪ꓿ ꓕꓱ ꓡꓱ ꓒꓬꓱꓼ ꓡ ꓟ ꓥ ꓪ꓿ ꓖꓳ ꓡꓱ ꓥ ꓟꓲ ꓠꓬꓲꓸ ꓠꓬꓲ ꓟꓲ ꓠꓯ ꓞꓳ ꓤ ꓪꓴꓸ ꓠꓬꓲ ꓠꓲ ꓟꓴꓽ ꓘꓳꓼ ꓠꓬ ꓒꓳꓹ ꓡꓰˍ ꓟ ꓗꓷ ꓡꓰꓳ꓿ ꓞꓻ ꓝꓲꓸ ꓕꓯ ꓮꓽ ꓘꓶꓸ ꓞꓻ꓾ ꓙꓬ ꓝꓲꓸ ꓕꓯ ꓮꓽ ꓘꓶꓸ ꓙꓬ꓾ ꓟꓶꓽ ꓦ ꓜꓯꓼ ꓝꓲꓸ ꓗꓪ ꓠꓬ ꓬꓲꓻ ꓙꓬ ꓮꓽ ꓘꓶꓸ ꓙꓲꓽ꓾ ꓟꓶꓽ ꓦꓲ ꓓꓽ ꓟ ꓙꓷꓼ ꓟꓴꓽ ꓙꓴꓽ ꓚꓲꓹ ꓕꓱ ꓡꓱ ꓫꓵꓽ ꓕꓲ ꓫꓵꓽ ꓡꓰ ꓕꓲ ꓫꓵꓽ ꓮꓽ ꓘꓶꓸ ꓗ ꓡ ꓟ ꓔꓯ ꓡꓳꓸ ꓟꓳꓻ ꓪ ꓓꓽ ꓡꓳ꓿ ꓕꓱ ꓟ ꓠꓬ ꓟꓲ ꓠꓯ ꓞꓳ ꓤ ꓪꓴꓸ ꓠꓬꓲ ꓠꓲ ꓟꓴꓽ ꓘꓳꓼ ꓒꓳꓹ ꓡꓰˍ ꓟ ꓪꓴꓸ ꓠꓬꓲ ꓠꓲ ꓗꓷ ꓡ ꓟ ꓥ ꓪ꓿ ꓖꓳ ꓟ ꓪꓴꓸ ꓠꓬꓲ ꓠꓲ ꓕꓱ ꓡꓱ ꓟꓴꓽ ꓘꓳꓼ ꓒꓳꓹ ꓡ ꓟ ꓔꓯ ꓗꓽ ꓕꓸ ꓠꓹ ꓟ ꓐꓰ ꓶ ꓡꓳꓸ ꓙ ꓑꓳꓽ ꓙ ꓖꓶ ꓠꓹ ꓟ ꓐꓰ ꓶ ꓣꓳꓽ ꓠꓯꓸꓼ ꓗꓪ ꓶꓻ ꓓꓽ ꓟ ꓟꓯꓻ ꓠ ꓗꓹ ꓡꓳ꓿ ꓟꓲꓽ ꓠꓬꓲ ꓐꓶꓸ ꓠꓬꓲ ꓣꓳꓽ ꓙꓲ-ꓢꓴ ꓢꓲ ꓤ ꓐꓴ ꓠꓬ ꓕꓱ ꓟ ꓟꓬꓱꓽ ꓓꓽ ꓟ ꓔꓯ ꓟꓯꓻ ꓠ ꓗꓹ ꓡꓳ꓿ ꓟꓲ ꓠꓯ ꓕꓱ ꓟ ꓠꓬ ꓣꓳꓽ ꓔꓯ ꓕꓲ ꓠꓬꓲ ꓡꓰ ꓕꓲ ꓠꓬꓲ ꓠꓴ ꓠꓴ ꓔꓳ ꓖꓶ ꓡ ꓢꓴ ꓮꓸ ꓚꓵꓸ ꓔꓳ ꓖꓶ ꓡ ꓢꓴ ꓬꓲꓻ ꓚꓸ ꓧꓪ ꓚꓸ ꓡ ꓢꓴ ꓟꓹ ꓟ ꓕꓲ ꓣꓳ ꓡꓰ ꓐꓰ ꓥ ꓡꓳ꓿ ꓣꓳꓽ ꓮꓽ ꓙꓵ ꓐꓰ ꓓꓵꓽ ꓙꓽ ꓠꓬꓲ ꓓꓴ ꓬꓰ ꓡꓯ꓿ ꓟꓲ ꓠꓯ ꓕꓱ ꓟ ꓟꓽ ꓙꓳˍ ꓡꓰ ꓠꓬ ꓮ ꓡꓲ ꓗꓷ ꓡ ꓓꓴ ꓥ꓿ ꓟꓲ ꓠꓯ ꓕꓱ ꓟ ꓟꓽ ꓙꓳˍ ꓡꓰ ꓠꓬ ꓣꓳꓽ ꓟꓲ ꓠꓯ ꓢꓳ ꓤ ꓮ ꓡꓲ ꓕꓲ ꓘꓴꓸ ꓗꓪ ꓔꓬ ꓓꓴ ꓥ꓿ ꓔꓬ ꓖꓴ ꓟꓽ ꓙꓳ ꓗꓷ ꓡꓰ ꓓꓴ ꓥꓳ꓿ ꓖꓳ ꓟ ꓡꓰ ꓟꓽ ꓞꓲ ꓕꓲ ꓠꓬꓲ ꓡꓰ ꓕꓲ ꓠꓬꓲ ꓣꓳꓽ ꓤ ꓔꓬ ꓟ ꓤ ꓪꓳ ꓡꓳꓸ ꓪꓳ ꓥ ꓟꓲ ꓟꓲ ꓠꓯ ꓕꓱ ꓟ ꓗꓪ ꓙꓳ ꓓꓳ ꓡ ꓟ ꓥ ꓪ꓿ ꓟꓲ ꓠꓯ ꓕꓱ ꓟ ꓟꓽ ꓙꓳˍ ꓡꓰ ꓠꓬ ꓤ ꓪꓳ ꓡꓳꓸ ꓪꓳ ꓥ ꓟꓲ ꓟꓽ ꓙꓳ ꓡꓰ꓿ ꓬꓲꓻ ꓙꓬ ꓓꓳ ꓠꓹ ꓟ ꓥ ꓟꓲ ꓟꓽ ꓙꓳ ꓡꓰ꓿ ꓕꓱ ꓡꓰ ꓗꓷ ꓡꓰ ꓓꓴ ꓟ ꓥ ꓪ꓿ ꓖꓳ ꓟ ꓪꓴꓸ ꓠꓬꓲ ꓠꓲ ꓟꓲ ꓠꓯ ꓕꓱ ꓟ ꓠꓬ ꓟꓹ ꓟ ꓕꓲ ꓣꓳˍ ꓡꓰ ꓐꓰ ꓥ ꓡꓳ꓿ ꓣꓳ ꓟꓲ ꓠꓯ ꓞꓳ ꓤ ꓮꓽ ꓙꓵ ꓐꓱ ꓟꓹ ꓟ ꓥ ꓪ꓿ ꓖꓳ ꓟ ꓪꓴꓸ ꓠꓬꓲ ꓠꓲ ꓠꓬꓲꓸ ꓠꓬꓲ ꓢꓷꓸ ꓠꓲꓹ ꓙꓳ ꓒ ꓐꓴ ꓠꓬ ꓟꓲ ꓠꓯ ꓟꓹ ꓟ ꓐꓰ ꓕꓱ ꓡꓰ ꓣꓱꓽ ꓔꓬ ꓟ ꓥ ꓪ꓿ ꓟꓬꓽ ꓠꓬꓲ ꓐꓶꓸ ꓠꓬꓲ ꓣꓳ ꓙꓲ-ꓢꓴ ꓢꓲ ꓤ ꓐꓴ ꓠꓬ ꓟꓲ ꓠꓯ ꓕꓱ ꓟ ꓔꓯ ꓗꓽ ꓕꓸ ꓠꓹ ꓟ ꓡꓳꓸ ꓙ ꓑꓳꓽ ꓙ ꓠꓹ ꓟ ꓣꓳ ꓚꓬ ꓡꓳ꓿ ꓕꓱ ꓡꓰ ꓟꓽ ꓬꓰˍ ꓠꓬ ꓪꓴ-ꓢ ꓠꓲꓹ ꓡꓶꓽ ꓔꓯ ꓟꓽ ꓛꓳˍ ꓟ ꓝꓴꓲ ꓓꓲ ꓡꓰˍ ꓟ ꓗꓷ ꓡꓰ ꓓꓴ ꓥꓳ꓿ ꓮ ꓡꓲꓳ ꓐꓯ ꓠꓬ ꓬꓲ ꓚꓰ ꓬꓲ ꓪꓴꓸ ꓕꓶ 1 ꓕꓱ 31 ꓝꓲꓸ ꓗꓪ ꓮ ꓡꓲ ꓐꓯˍ ꓥ ꓐꓯ ꓠꓬ ꓖꓳ ꓡꓱ ꓢꓲ ꓬꓲ ꓚꓰꓼ ꓔ ꓟ ꓠꓬ ꓮꓽ ꓘꓶꓸ ꓙꓲˍ ꓟ ꓥ ꓡꓳ ꓐꓰ ꓪꓴ-ꓢ ꓡꓳꓸ ꓟꓳˍ ꓡꓳ ꓐꓰ ꓕꓱ ꓡꓱ ꓐꓯˍ ꓡꓳ꓿ ꓪꓴ-ꓢ ꓚꓰꓼ ꓔ ꓟ ꓠꓬ ꓮꓽ ꓘꓶꓸ ꓙꓲ ꓠ ꓮꓽ ꓘꓶꓸ ꓐꓲ ꓠ ꓮꓽ ꓘꓶꓸ ꓔꓬ ꓢ ꓠ ꓮꓽ ꓘꓶꓸ ꓙꓲ ꓖꓴ ꓙꓳ ꓠ ꓕꓱ ꓡꓱ ꓚꓰꓼ ꓔ ꓟ ꓥ ꓪ꓿ ꓖꓳ ꓡꓱ ꓥ ꓟꓲ ꓠꓬꓲꓸ ꓠꓬꓲ ꓟꓲ ꓠꓯ ꓞꓳ ꓤ ꓡꓰ ꓐꓬ ꓡꓰ ꓠ ꓕꓱ ꓡꓱ ꓬꓰˍ ꓟ ꓪꓴꓸ ꓠꓬꓲ ꓠꓲ ꓟꓲ ꓠꓯ ꓠꓬ ꓞꓰꓻ ꓡ ꓟꓽ ꓞꓰꓻ ꓡ ꓙꓳˍ ꓟ ꓶꓻ ꓤ ꓕꓲ ꓟ ꓡꓰ ꓐꓰ ꓐꓬ ꓡꓰ ꓠꓹ ꓟ ꓬꓲ ꓙꓲ ꓛꓲ ꓡ ꓓꓰˍ ꓪ꓿ ꓖꓳ ꓡꓱ ꓠꓬꓲ ꓕꓱ ꓟ ꓔꓯ ꓣꓳ ꓤ ꓟꓳ ꓓꓴ ꓬꓰ ꓡꓯ꓿ ꓢꓲ ꓒꓽ ꓬꓰ-ꓢꓴ ꓡꓰ ꓬꓲ ꓟꓶꓽ ꓕꓲ ꓠꓬꓲ ꓐꓯˍ ꓟ ꓠꓬ ꓟꓲ ꓠꓯ ꓐꓬ ꓡꓰˍ ꓟ ꓦꓬꓼ ꓠꓬꓲ ꓥ ꓡ ꓐꓷˍ ꓥꓳ꓿ ꓮ ꓡꓲꓳ ꓐꓯ ꓠꓬ ꓟꓲ ꓠꓯ ꓞꓳ ꓤ ꓪꓴꓸ ꓠꓬꓲ ꓠꓲ ꓟꓲ ꓠꓯ ꓕꓱ ꓟ ꓠꓬ ꓐꓬ ꓡꓰ ꓓꓰˍ ꓪ꓿ ꓣꓳ ꓤ ꓟꓳ ꓓꓴ ꓬꓰ ꓡꓯ꓿ ꓣꓳ ꓟꓲ ꓠꓯ ꓔꓯ ꓡꓳꓸ ꓙ ꓠꓹ ꓟ ꓮ ꓕꓯꓽ ꓥ ꓟꓲ ꓟꓽ ꓐꓬ ꓡꓰ ꓠ ꓢꓯꓼ ꓕꓵꓼˍ ꓟ ꓠꓯꓸꓼ ꓗꓪ ꓟꓬꓱꓽ ꓓꓽ ꓟ ꓢ ꓢꓸ ꓙꓳˍ ꓡꓳ ꓐꓰ ꓕꓱ ꓡꓱ ꓐꓯˍ ꓡꓳ꓿ ꓕꓲ ꓫꓵꓽ ꓠꓬ ꓚꓲꓸ ꓛꓬ ꓐꓱ ꓶ ꓖꓶ ꓔ ꓟ ꓔꓯ ꓚꓲꓸ ꓛꓬ ꓡꓰ ꓞꓹ ꓐꓯˍ ꓟ ꓬꓲ ꓟꓸ ꓟꓲ꓿ ꓠꓬꓲꓽ ꓫꓵꓽ ꓠꓬ ꓤ ꓓꓳ ꓡꓰ ꓠꓬ ꓢꓲꓽ ꓢꓲꓽ ꓫꓬꓻ ꓫꓬ ꓗꓷ ꓡꓰ ꓠ ꓬꓰ ꓠ ꓗꓹ ꓡꓳ ꓐꓯˍ ꓟ꓿ ꓢ ꓫꓵꓽ ꓕꓲ ꓫꓵꓽ ꓠꓬ ꓛꓲ ꓡ ꓟ ꓪꓰ ꓤ ꓐꓱ ꓶ ꓙꓽ ꓗꓷ ꓠ ꓗꓹ ꓡꓳ ꓐꓰ ꓕꓱ ꓡꓱ ꓐꓯˍ ꓟ ꓥ ꓪ꓿ ꓚꓲꓸ ꓛꓬ ꓐꓱ ꓶ ꓪ ꓙꓲꓽ ꓪꓽ ꓙꓳˍ ꓟ ꓔꓯ ꓖꓳ ꓟ ꓔꓯ ꓡꓰ ꓞꓹ ꓐꓯˍ ꓟ ꓬꓲ ꓟꓸ ꓟꓲꓽ ꓠꓬ ꓮ ꓡꓲꓳ ꓫꓵꓽ ꓔꓯ ꓐꓯˍ ꓥ ꓐꓯ ꓠꓬ ꓠꓬꓲꓸ ꓠꓬꓲ ꓟꓲ ꓠꓯ ꓗꓪ ꓠꓯꓸ ꓦꓯꓸ ꓙꓲꓽ ꓟꓽ ꓓ ꓐꓰ ꓕꓱ ꓡꓱ ꓐꓯˍ ꓟ ꓥ ꓪ꓿ ꓗꓶꓸ ꓕꓲ ꓕꓲ ꓞꓲꓼ ꓗꓪ ꓠꓬ ꓕꓱ ꓡꓱ ꓪꓴꓽ ꓜꓽˍ ꓟ ꓶꓻ ꓡꓯꓼ ꓟꓴˍ ꓟ ꓮꓽ ꓘꓶꓸ ꓟꓽ ꓙꓳˍ ꓕꓯ ꓠꓬ ꓚꓲꓸ ꓛꓬ ꓣꓱꓽ ꓬꓰˍ ꓟ ꓐꓱ ꓶ ꓕꓲ ꓢꓲ ꓧꓪ ꓟ ꓥ ꓪ꓿ ꓠꓬꓲꓸ ꓠꓬꓲ ꓠꓬ ꓠꓯꓸ ꓦꓯꓸ ꓙꓲꓽ ꓢꓲ ꓠꓲ ꓪꓴꓽ ꓜꓽ ꓠꓹ ꓟ ꓐꓱ ꓶ ꓗꓪ ꓛꓲ ꓓꓵꓽ ꓙꓽ ꓢꓲ ꓧꓪ ꓗꓷˍ ꓟ ꓪꓴꓸ ꓠꓬꓲ ꓠꓲ ꓥꓪ ꓥ ꓟꓲ ꓬꓲ ꓛꓳ ꓞꓰꓹ ꓓꓰˍ ꓪ꓿ ꓟꓵꓽ ꓗꓪ ꓟ ꓜꓽ ꓫꓵꓽ ꓜꓽ ꓪꓳ ꓥ ꓟꓲ ꓬꓲ ꓛꓳ ꓞꓰꓹ ꓓꓰˍ ꓪ꓿ ꓟꓵꓽ ꓗꓪ ꓟ ꓒꓴ ꓜꓽ ꓫꓵꓻ ꓜꓽ ꓪꓲꓸ ꓑꓳꓽ ꓦ ꓥ ꓥ ꓟꓲ ꓬꓲ ꓛꓳ ꓞꓰꓹ ꓓꓰˍ ꓪ꓿ ꓕꓱ ꓟ ꓠꓬ ꓚꓲꓸ ꓛꓬ ꓪ ꓒꓵꓽˍ ꓟ ꓚꓲꓸ ꓛꓬ ꓣꓱꓽ ꓬꓯꓼˍ ꓟ ꓓꓰꓽ ꓧꓪꓸ ꓟ ꓟꓽ ꓥ꓿ ꓠꓲꓸ ꓦꓯꓸ ꓙꓵꓽ ꓢꓷꓸ ꓧꓪꓸ ꓟ ꓪꓴꓸ ꓠꓬꓲ ꓠꓲ ꓥ ꓪ꓿ ꓠꓬꓲꓸ ꓠꓬꓲ ꓪꓴ-ꓢ ꓠꓲꓹ ꓫꓵˍ ꓟ ꓠꓬ ꓚꓲꓸ ꓛꓬ ꓣꓱꓽ ꓬꓯꓼˍ ꓟ ꓔꓯ ꓡꓰ ꓢꓷꓸ ꓧꓪ ꓤ ꓐꓯˍ ꓟ ꓕꓱ ꓟ ꓕꓲ ꓟ ꓥ ꓪ꓿ ꓠꓬꓲꓽ ꓝꓸ ꓕꓲ ꓝꓸ ꓠꓬ ꓧꓪ ꓤ ꓓꓳ ꓡꓰ ꓠꓬ ꓢꓲꓽ ꓫꓬ ꓓ ꓥ ꓐꓰ ꓕꓱ ꓡꓱ ꓐꓯˍ ꓡꓳ꓿ ꓠꓬꓲꓸ ꓠꓬꓲ ꓟꓲ ꓠꓯ ꓗꓪ ꓢꓲ ꓜꓲ ꓡꓳ ꓜꓲ ꓮꓽ ꓟꓬꓸ ꓘꓶꓽ ꓗꓷꓳ꓿ ꓖꓳ ꓡꓱ ꓥ ꓟꓲ ꓖꓳ ꓟ ꓪꓴꓸ ꓛꓲ ꓝꓮꓲ ꓬꓲ ꓡꓲꓸ ꓤ ꓔꓶꓸˍ ꓟ ꓟꓽ ꓙꓳ꓿ ꓮꓽ ꓙꓵ ꓧꓪ ꓟꓰꓹ ꓗꓷ ꓫꓵꓻ ꓤ ꓑꓳꓽ ꓪꓲꓸ ꓚꓴꓸ ꓢꓲ ꓠꓲ ꓮꓽ ꓙꓵ ꓟꓰꓹ ꓢꓴ ꓗꓷ ꓠꓱꓸ ꓦꓱꓽ ꓝꓮꓲ ꓕꓲ ꓧꓪꓹ ꓑꓲꓸ ꓔ ꓟ ꓟꓽ ꓙꓳ꓿ ꓖꓳ ꓟ ꓪꓴꓸ ꓠꓬꓲ ꓠꓲ ꓶꓸ ꓓꓰꓽ ꓗꓷ ꓡꓰ ꓢꓲ ꓬꓲꓻ ꓤ ꓟꓽ ꓙꓲ ꓕꓱ ꓡꓱ ꓗꓷ ꓡꓰ ꓓꓴ ꓟ ꓥ ꓪ꓿ ꓕꓱ ꓟ ꓠꓬ ꓮꓸ ꓫꓵ ꓔꓯ ꓐꓯ ꓥ ꓐꓯ ꓠꓬ ꓧꓪ ꓤ ꓓꓳ ꓡꓰ ꓗꓷ ꓠꓬ ꓢꓲꓽ ꓫꓬ ꓟ ꓟꓽ ꓬꓰˍ ꓟ ꓬꓲ ꓟꓸ ꓟꓲꓽ ꓥ ꓡꓳ꓿ ꓠꓬꓲꓸ ꓠꓬꓲ ꓣꓳ ꓧꓪ ꓤ ꓓꓳ ꓡꓰ ꓠꓬ ꓢꓲꓽ ꓫꓬ ꓟ ꓟꓬꓱꓽ ꓬꓰ ꓠ ꓡꓳ ꓥ꓿ ꓐꓯ ꓟꓴ ꓢꓯꓸ ꓟ ꓠꓬ ꓔꓶ ꓤ ꓔꓶ ꓓꓳ ꓙꓲ ꓠ ꓢꓲꓽ ꓫꓬ ꓠ ꓬꓰ ꓠ ꓡꓳ ꓥ꓿ ꓙꓲ ꓠ ꓬꓰ ꓠ ꓡꓳ ꓥ꓿ ꓑꓶꓸ ꓛꓲ ꓑꓶꓸ ꓟꓲ ꓔꓯ ꓥ ꓟꓲ ꓮꓽ ꓙꓲ ꓐꓰ ꓫꓬ ꓠ ꓡꓳ ꓥ꓿ ꓪꓲꓸ ꓗ ꓐꓰ ꓑ-ꓡ-ꓢꓲ-ꓔꓲ ꓔꓯ ꓮꓽ ꓙꓲ ꓐꓰ ꓫꓬ ꓢꓲ ꓠꓲ ꓡꓳ ꓗꓷ ꓠ ꓡꓳ ꓥ ꓐꓯˍ ꓟ ꓥ ꓪ꓿ ꓢ ꓫꓵꓽ ꓕꓲ ꓫꓵꓽ ꓠꓬ ꓛꓲ ꓡ ꓟ ꓪꓰ ꓤ ꓐꓰ ꓶ ꓙꓽ ꓗꓷ ꓠ ꓗꓹ ꓡꓳ ꓐꓯˍ ꓟ ꓠꓬ ꓮ ꓡꓲꓳ ꓫꓵꓽ ꓔꓯ ꓐꓯˍ ꓥ ꓐꓯˍ ꓠꓬ ꓛꓲ ꓡ ꓟ ꓪꓰ ꓤ ꓠꓬ ꓠꓱꓸ ꓐꓯꓼ ꓟꓽ ꓥ꓿ ꓣꓳ ꓤ ꓠꓱ ꓐꓴ ꓡꓲ ꓑꓸ ꓡꓲ ꓟ ꓡꓲ ꓒꓲꓽ ꓕꓲ ꓡꓱ ꓫꓵꓽ ꓔꓯ ꓐꓯˍ ꓟ ꓥ ꓪ꓿ ꓛꓲ ꓡ ꓟ ꓙꓲ ꓗꓪ ꓛꓲ ꓡ ꓟ ꓠꓬ ꓣꓳ ꓡꓲ ꓑꓸ ꓡꓲ ꓒꓲꓽ ꓐꓴ ꓥ ꓡꓳ꓿ ꓖꓳ ꓟ ꓐꓰ ꓶ ꓙꓽ ꓖꓶ ꓖꓴ ꓠ ꓗꓹ ꓡꓳ꓿ ꓣꓳ ꓠꓬ ꓠꓯꓸ ꓦꓯꓸ ꓙꓵꓽ ꓢꓲ ꓠꓲ ꓮꓽ ꓙꓵ ꓧꓪ ꓤ ꓗꓷꓳ꓿ ꓗꓯꓸ ꓠꓬ ꓛꓲ ꓡ ꓟ ꓡꓲ ꓑꓸ ꓡꓲ ꓒꓲꓽ ꓐꓴ ꓐꓰ ꓶ ꓣꓳ ꓠꓬ ꓙꓽ ꓖꓶ ꓖꓴˍ ꓟ ꓟꓽ ꓙꓳ꓿ ꓣꓳ ꓠꓬ ꓮꓽ ꓙꓬ ꓒꓬꓹ ꓗꓷ ꓢꓲ ꓐꓬ ꓡꓰ ꓠ ꓬꓰ ꓗꓷ ꓢꓲ ꓣꓳ ꓡꓲ ꓑꓸ ꓡꓲ ꓒꓲꓽ ꓐꓴ ꓔꓯ ꓛꓬꓻ ꓖꓶ ꓦ ꓔ ꓠꓬ ꓡꓲ ꓑꓸ ꓡꓲ ꓒꓲꓽ ꓐꓴ ꓠꓬ ꓫꓸ ꓡꓰ ꓓꓴ ꓥꓳ꓿ ꓐꓬ ꓡꓰˍ ꓟ ꓠꓯꓸꓼ ꓗꓪ ꓔꓬ ꓠ ꓗꓷ ꓡꓰ ꓓꓴ ꓥꓳ꓿ ꓖꓳ ꓟ ꓪꓴꓸ ꓠꓬꓲ ꓠꓲ ꓛꓲ ꓡ ꓟ ꓪꓰ ꓤ ꓐꓯˍ ꓟ ꓡꓲ ꓑꓸ ꓡꓲ ꓒꓲꓽ ꓐꓴ ꓐꓱ ꓶ ꓣꓳ ꓤ ꓠꓱ ꓐꓴ ꓐꓱ ꓶ ꓗꓪ ꓛꓲ ꓓꓵꓽ ꓙꓽ ꓢꓲ ꓟꓬꓱꓽ ꓬꓰ ꓠ ꓗꓹ ꓡꓳ ꓐꓰ ꓠꓬꓲꓸ ꓠꓬꓲ ꓕꓱ ꓡꓱ ꓐꓯˍ ꓟ ꓥ ꓪ꓿ ꓣꓳ ꓟꓹ ꓟ ꓥ ꓟ ꓟꓲ ꓠꓯ ꓕꓱ ꓟ ꓔꓯ ꓮ ꓕꓯꓽ ꓥ ꓟꓲ ꓡꓳꓸ ꓙ ꓑꓳꓽ ꓙ ꓔ ꓙ ꓓꓴ ꓬꓰ ꓡꓯ꓿ ꓮ ꓕꓯꓽ ꓥ ꓟꓲ ꓙꓲˍ ꓟ ꓠꓯꓸꓼ ꓗꓪ ꓢꓯꓸ ꓔꓬ ꓟꓶ ꓠꓹ ꓟ ꓢꓯꓼ ꓕꓵꓼ ꓔꓬ ꓓꓴ ꓬꓰ ꓡꓯ꓿ ꓟꓸ ꓟꓲ ꓔꓯ ꓕꓱ ꓕꓲ ꓘꓳꓸ ꓗꓪ ꓠꓽ ꓢꓲ ꓓꓴ ꓥꓳ꓿